ꓮꓽ ꓙꓵ ꓢꓴ ꓔꓯ ꓧꓪꓸ ꓧꓪ꓿ ꓠꓬꓲꓸ ꓠꓬꓲ 10 ꓦ ꓟ 4 ꓠꓬꓲ 2020 ꓘꓳꓼ ꓢꓲ ꓒꓽ ꓦꓬꓼ ꓠꓬꓲ ꓗꓪ ꓪꓴꓽ ꓠꓹ ꓟ ꓢꓲꓽ ꓫꓬ ꓕꓳ ꓶ ꓠꓬ ꓟ-ꓕꓲ ꓕꓳ ꓶ 21 ꓕꓱ 33 ꓝꓲꓸ ꓗꓪ ꓐꓰ 43 ꓝꓲꓸ ꓗꓪ ꓛꓲ ꓪꓴꓸ ꓢꓲꓽ ꓥꓳ꓿ ꓦ ꓟꓲ ꓢꓲ ꓒꓽ ꓕꓲ ꓣꓳ ꓠꓬ ꓛꓱꓼ ꓡꓱꓼ ꓐꓱ ꓕꓲ ꓐꓱ ꓔꓶ ꓢꓲ ꓚꓳ ꓡꓳ ꓡꓳ ꓚꓰ ꓢꓲ ꓠꓬꓲ ꓐꓱ ꓠꓯꓸꓼ ꓗꓪ ꓛꓱꓼ ꓡꓱꓼ ꓢꓶꓽ ꓠꓬꓲꓸ ꓖꓴ ꓚꓴˍ ꓡꓳ꓿ ꓝꓮꓲ ꓡꓳꓸ ꓜꓴ ꓦꓲˍ ꓟꓲ ꓕꓲ ꓦꓲ ꓫꓬꓹ ꓢꓲ ꓟꓲꓽ ꓬꓰ ꓤ ꓢꓴ ꓐꓴ ꓔꓯ ꓑꓯꓹ ꓖꓶ ꓗꓷˍ ꓠꓬꓲ ꓠꓱꓸ ꓐꓯꓼ ꓕꓲ ꓟꓴꓽ ꓗꓪ ꓙꓰˍ ꓡꓳ꓿ ꓛꓱꓼ ꓡꓱꓼ ꓢꓶꓽ ꓦ ꓝꓲꓸ ꓛꓲ ꓡ ꓠꓬꓲ ꓬꓲ ꓚꓳ ꓑꓸ ꓐꓴ ꓔꓯ ꓬꓲ ꓟꓶ ꓙꓲꓽ ꓙꓳˍ ꓟ ꓣꓷꓽ ꓫꓸ ꓔꓯꓹ ꓡ ꓠꓹ ꓟ ꓟꓲꓽ ꓬꓰ ꓢꓴ ꓐꓴ ꓔꓬ ꓖꓴ ꓗꓪ ꓝꓲ ꓩꓴ ꓗꓷˍ ꓡꓳ꓿ ꓖꓳ ꓡꓱ ꓥ ꓟꓲ ꓛꓱꓼ ꓡꓱꓼ ꓐꓱ ꓑꓯꓹ ꓬꓰ ꓢꓴ ꓐꓴ ꓡꓰ ꓬꓲ ꓚꓳ ꓑꓸ ꓐꓴ ꓔꓯ ꓣꓴ ꓢꓲ ꓕꓲ ꓣꓳ ꓔꓯ ꓠꓬ ꓓꓶꓽ꓾ ꓕꓲ ꓣꓳ ꓔꓯ ꓠꓬ ꓢꓰꓼ꓾ ꓕꓲ ꓣꓳ ꓔꓯ ꓠꓬ ꓣꓸ ꓛꓲ ꓡꓰ ꓡꓳˍ ꓡꓳ꓿ ꓝꓮꓲ ꓕꓲ ꓧꓪ ꓬꓲ ꓡꓰ ꓧꓶꓸ ꓕꓯ ꓟ ꓟꓬ ꓟꓽ ꓞꓲ ꓟꓬꓽˍ ꓟ ꓚꓳ ꓑꓸ ꓐꓴ ꓕꓲ ꓧꓳꓼ ꓔꓯ ꓝꓲ ꓩꓴ ꓗꓷˍ ꓟꓲ ꓬꓲ ꓪꓽ ꓠꓬ ꓧꓶꓸ ꓕꓯ ꓟ ꓡꓰ ꓐꓰ ꓬꓲ ꓚꓳ ꓑꓸ ꓐꓴ ꓔꓯ ꓬꓰ ꓖꓶˍ ꓡꓳ꓿ ꓗꓸ ꓠꓯꓸ ꓠꓬ ꓥꓪ ꓮꓸ ꓐꓲ ꓔꓯ ꓠꓽ ꓬꓲ ꓪꓽ ꓙꓳ ꓒꓴˍ ꓥꓴ ꓓꓴꓽ ꓙꓽ ꓢꓲ ꓬꓲ ꓮꓸ ꓐꓲ ꓔꓯ ꓬꓲ ꓪꓽ ꓔꓬ ꓖꓴ ꓗꓪ ꓝꓲ ꓩꓴ ꓗꓷˍ ꓡꓳ꓿ ꓖꓳ ꓡꓱ ꓥ ꓟꓲ ꓛꓱꓼ ꓡꓱꓼ ꓐꓱ ꓑꓯꓹ ꓬꓰ ꓢꓴ ꓐꓴ ꓡꓰ ꓬꓲ ꓮꓸ ꓐꓲ ꓔꓯ ꓟꓳꓻ ꓗꓷˍ ꓠꓬ ꓕꓱ ꓟ ꓠꓽ ꓬꓲ ꓡꓯꓼ ꓪ ꓟꓶ ꓢꓴ ꓥꓳ ꓡꓯ꓿ ꓣꓳꓽ ꓬꓲ ꓔꓯ ꓢꓰꓼ ꓗꓷ ꓢꓲ ꓬꓲ ꓡꓯꓼ ꓪ ꓦꓴ ꓓꓴ ꓬꓰ ꓡꓯ ꓐꓰ ꓖꓪꓽ ꓙꓱ ꓡꓯꓽ ꓘꓳˍ ꓡꓳ꓿ ꓖꓳ ꓡꓱ ꓠꓬ ꓬꓲ ꓪꓽ ꓡꓰ ꓬꓲ ꓔꓯ ꓣꓴ ꓢꓲ ꓐꓱ ꓠꓱꓸ ꓫꓱꓸˍ ꓟ ꓗꓪ ꓖꓼ ꓦ ꓗꓷ ꓢꓲ ꓢꓰꓼ ꓗꓷꓳ꓿ ꓐꓱ ꓢꓲ ꓒꓽ ꓡ ꓕꓯ ꓬꓲ ꓡꓰ ꓦ ꓟꓲ ꓑꓯꓹ ꓖꓶ ꓔ ꓢꓴ ꓐꓴ ꓔꓯ ꓮ ꓡꓲ ꓬꓰ ꓖꓶ ꓡ ꓥꓴ ꓪꓽ ꓐꓲꓽ ꓠꓽ ꓠꓬꓲˍ ꓡꓳ꓿ ꓖꓳ ꓕꓯ ꓬꓲ ꓪꓽ ꓡꓰ ꓬꓲ ꓔꓯ ꓮ ꓡꓲ ꓥ ꓟꓲ ꓞꓳ ꓦꓶ ꓖꓳ ꓕꓲ ꓧꓳꓽ ꓟ ꓔꓯ ꓢꓰꓼ ꓗꓷ ꓢꓲ ꓛꓱꓼ ꓡꓱꓼ ꓐꓱ ꓠꓬ ꓬꓲ ꓝꓲꓸ ꓛꓲ ꓡ ꓕꓯ ꓬꓲ ꓔꓯ ꓬꓲ ꓢꓶꓽ ꓡꓯꓼ ꓙꓱ ꓡ ꓟ ꓠꓱꓸ ꓐꓯꓼ ꓕꓲ ꓧꓳꓽ ꓔꓯ ꓑꓯꓹ ꓖꓶˍ ꓥꓴ ꓐꓰ ꓒꓳꓹ ꓖꓶˍ ꓡꓳ꓿ ꓬꓰ-ꓢꓴ ꓡꓰ ꓬꓲ ꓪꓽ ꓔꓯ ꓢꓲꓽ ꓫꓬ ꓕꓳ ꓶ ꓗꓪ ꓦꓲ ꓫꓬꓹ ꓢꓴ ꓡꓰ ꓡꓳ ꓗꓷˍ ꓟ ꓣꓸ ꓛꓲ ꓠꓬ ꓦꓲ ꓚꓰ ꓗꓪ ꓟ ꓡꓳꓸ ꓓꓲ ꓓꓽ ꓟ ꓒꓬꓱꓼ ꓡꓺꓳ꓿ ꓕꓱ ꓟ ꓠꓬ ꓢꓲ ꓒꓽ ꓡꓰ ꓬꓰˍ ꓟ ꓥ ꓢꓲ ꓡꓳꓸ ꓟꓳꓻ ꓢꓴ ꓮꓽ ꓙꓵ ꓓꓴꓽ ꓙꓽ ꓟꓶ ꓓꓴ ꓥꓴ ꓐꓰ ꓐꓳ ꓔ ꓟ ꓠꓴ ꓪꓽ ꓟꓽ ꓪꓴꓻ ꓠꓬꓲˍ ꓡ꓿ ꓖꓳ ꓡꓱ ꓠꓬ ꓠꓴ ꓪꓽ ꓔꓯ ꓥꓪ ꓐꓯ ꓖꓶˍ ꓠꓬꓲ ꓪꓴ-ꓢ ꓗꓴꓷꓼ ꓠꓬ ꓠꓴ ꓪꓽ ꓔꓯˍ ꓐꓰ ꓣꓴ ꓔꓯꓹ ꓙꓰ ꓢꓲ ꓬꓲ ꓢꓶꓽ ꓓꓱꓼˍ ꓟ ꓞꓳ ꓫꓵꓽ ꓔꓯ ꓖꓶ ꓗꓷˍ ꓥꓴ꓿ ꓮꓽ ꓟꓶ ꓪꓴꓽ ꓗꓷˍ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠ ꓡꓳꓹ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫ ꓟꓳ ꓪ꓿